ꓧꓪ ꓧꓪ ꓙꓲ-ꓢꓴ ꓔꓯ ꓧꓪ ꓧꓪ꓿ ꓟꓲ ꓟꓲ ꓡ ꓘꓶꓽ ꓠꓬꓲ ꓢꓲ ꓟꓽ ꓦ ꓟ ꓟꓽ ꓖꓴ ꓜꓰꓽ ꓜꓰꓽ ꓖꓳ ꓛꓱꓽ ꓠꓬꓲ ꓢꓲ ꓕꓳ ꓗꓷ ꓡ ꓡ ꓖꓶ ꓠꓲ ꓗꓸ ꓢ ꓫꓳ ꓩꓴ ꓫꓵꓽ ꓟꓽ ꓜꓯꓼ ꓑꓹ ꓟ ꓐꓯ ꓢꓲ ꓠꓲ ꓢ ꓔꓶ ꓡꓳ ꓫꓵꓽ ꓕꓲ ꓛꓱꓽ ꓟꓽ ꓜꓯꓼ ꓐ ꓪꓴ-ꓢ ꓔꓯ ꓫꓸ ꓟꓳ ꓪ꓿ ꓠꓬꓲ ꓠꓬꓲ ꓟꓶ ꓘꓶꓽ ꓞꓲ ꓗꓪ ꓥ ꓟꓲ ꓣꓳ ꓕꓱ ꓟꓬ ꓛꓲ ꓜꓲꓼ ꓡꓯꓽ ꓘꓳ ꓢꓲ ꓠꓬꓲ ꓪꓴ-ꓢ ꓔꓯ ꓫꓱꓸ ꓖꓶˍ ꓟ ꓬꓲ ꓙꓵꓹ ꓕꓱ ꓡꓱ ꓘꓳ ꓣꓴ ꓟꓶˍ ꓟ ꓠꓽ ꓪꓴ-ꓢ ꓣꓱꓽ ꓛꓰ ꓑꓶꓸ ꓓꓴˍ ꓡꓰ ꓥꓳ꓿ ꓟꓲ ꓟꓲ ꓠꓽ ꓮꓽ ꓟꓯꓹ ꓔꓲ ꓜꓲꓼ ꓡ ꓐ ꓟꓸ ꓒ ꓢ ꓟꓳ ꓬꓲ ꓐꓯ ꓪ ꓡꓰ ꓕꓱ ꓡꓱ ꓙꓳ ꓙꓳ ꓜꓲꓼ ꓡ ꓐꓯ ꓮꓽ ꓘꓶꓸ ꓜꓳꓽ ꓫꓵꓽ ꓖꓯ ꓟꓽ ꓥ ꓕꓽ ꓥꓪꓽ ꓣꓳ ꓛꓲ ꓮ ꓡꓲ ꓗꓷ ꓬꓰ ꓟꓽ ꓔꓯ ꓦꓯꓼ ꓦꓯꓼ ꓟ ꓠꓽ ꓮ ꓡꓲ ꓐꓯ ꓖꓶ ꓠꓲ ꓪꓴ-ꓢ ꓬꓲ ꓣꓱꓽ ꓛꓰ ꓑꓶꓸ ꓓꓴ ꓣꓳ ꓕꓱ ꓡꓱ ꓧꓪꓸ ꓧꓪ ꓢꓯꓸ ꓔꓬ ꓟꓶˍ ꓠꓬꓲ ꓪꓴ-ꓢ ꓐꓯ ꓘꓶꓽ ꓔꓯ ꓣꓳ ꓮ ꓡꓲ ꓥ ꓣꓳ ꓓꓴꓽ ꓙꓽ ꓖꓪꓽ ꓠꓬꓲ ꓠꓹ ꓟ ꓕꓱ ꓕꓲ ꓙꓵꓹ ꓗꓪ ꓥ ꓟꓲ ꓕꓱ ꓡꓱ ꓘꓳ ꓣꓴ ꓟꓶ ꓮ ꓡꓲ ꓥ ꓣꓳ ꓘꓳ ꓣꓴ ꓟꓶˍ ꓠꓬꓲ ꓪꓴ-ꓢ ꓔꓯ ꓫꓸ ꓟꓳ ꓖꓶ ꓡ ꓢꓴ ꓗꓪ ꓘꓴ ꓞꓳ ꓗꓪ ꓟꓸ ꓒ ꓟꓲꓽ ꓟꓯꓻ ꓢꓴ ꓕꓯꓽ ꓢꓲ ꓗꓪ ꓟꓬꓽ ꓘꓶꓸ ꓐꓳ ꓟꓳ ꓫꓸ ꓟꓳ ꓖꓳ ꓡꓱ ꓐꓯ ꓥꓳ꓿ ꓖꓳ ꓐꓯ ꓖꓳ ꓫꓵꓽ ꓠꓬꓲ ꓫꓵꓽ ꓟꓽ ꓕꓱ ꓔꓬ ꓥ ꓮ ꓑꓸ ꓣꓳ ꓖꓶ ꓟꓽ ꓦ ꓤꓯꓼ ꓢꓲ ꓥꓳ ꓫꓬꓼ ꓠꓲ ꓞꓼ ꓔꓯ ꓡꓽ ꓬꓲ ꓠꓽ ꓔꓳ ꓫꓬꓼ ꓠꓲ ꓞꓽ ꓞꓽ ꓬꓲ ꓡꓯ꓿ ꓖꓳ ꓐꓯ ꓟꓳꓸ ꓖꓶ ꓓꓴ ꓕꓳ ꓶ ꓟꓳꓸ ꓖꓶ ꓓꓴ ꓕꓳ ꓶ 3 ꓕꓱ ꓟ 14 ꓝꓲꓸ ꓗꓪ ꓐꓰ 22 ꓝꓲꓸ ꓖꓳ ꓟ ꓠꓯꓸ ꓘꓶꓽ ꓗꓪ ꓙꓳˍ ꓟ ꓟꓸ ꓟꓲ ꓗꓪ ꓐꓰ ꓣꓳ ꓠꓬꓲꓸ ꓠꓬꓲ ꓟꓶ ꓘꓶꓽ ꓗꓪ ꓠꓬꓲꓸ ꓠꓬꓲ ꓤ ꓖꓳ ꓡꓱ ꓓꓴꓽ ꓙꓽ ꓠꓬꓲ ꓓꓴ ꓖꓳ ꓡꓱ ꓙꓽ ꓖꓶ ꓔ ꓥ꓿ ꓟꓳꓸ ꓖꓶ ꓓꓴ ꓕꓳ ꓶ 3 ꓕꓱ 14 ꓝꓲꓸ ꓗꓪ ꓐꓰ 22 ꓝꓲꓸ ꓕꓱ ꓗꓪ ꓙꓳ ꓵ ꓩꓴ ꓡ ꓠꓲ ꓘꓴ ꓞꓳ ꓫꓵꓽ ꓟ ꓗꓪ ꓙꓳ ꓮꓸ ꓟꓶ ꓕꓲ ꓟꓽ ꓟ ꓥꓳ ꓡ-ꓪꓳ-ꓓꓲ-ꓫꓬ ꓘꓴ ꓜꓲ ꓞꓳ ꓟꓸ ꓟꓲ ꓟ ꓟꓳꓸ ꓖꓶ ꓓꓴ ꓕꓳ ꓶ 3 ꓕꓱ 14 ꓝꓲꓸ ꓗꓪ ꓐꓰ ꓵ ꓥꓳ ꓡ-ꓪꓳ-ꓓꓲ-ꓫꓬ ꓘꓴ ꓜꓲ ꓞꓳ ꓡ-ꓪꓳ-ꓓꓲ-ꓫꓬ ꓗꓪ ꓟ ꓘꓴ ꓜꓲ ꓞꓳ ꓬꓲ ꓝꓲ ꓓꓴ ꓔꓯ ꓕꓱ ꓡꓱ ꓐꓳ ꓖꓶ ꓕꓱ ꓡꓱ ꓒꓬꓱꓼ ꓡ ꓝꓲ ꓐꓰ ꓟꓬꓱꓽ ꓔ ꓟ ꓦ ꓡꓱ ꓐꓳˍ ꓟ ꓐꓰ ꓔꓱꓹˍ ꓟ ꓢꓷꓸ ꓙ ꓟꓳ ꓙ ꓢꓴ ꓪꓴ-ꓢ ꓡꓰ ꓚꓰꓼ ꓔ ꓡꓳ ꓫꓵꓽ ꓥ ꓕ ꓑꓳꓸ ꓬꓲ ꓚꓰ ꓡꓰ ꓕꓱ ꓡꓱ ꓐꓯˍ ꓡꓳ꓿ 15 ꓝꓲ ꓠꓴ ꓬꓰˍ ꓟ ꓟꓬꓱꓽ ꓗꓪ ꓠꓴ ꓠꓬ ꓙꓬ ꓟꓲ ꓟꓽ ꓙꓬ ཚ ꓟꓲ ꓟꓽ ཚ ꓟ ꓥꓪ ꓢꓷꓸˍ ꓡꓳ꓿ ꓠꓴ ꓠꓽ ꓥ ꓠꓬ ꓙꓬ ꓥ ꓠꓬ ཚ ꓟ ꓔꓯ ꓥꓪ ꓠꓲꓹ ꓫꓵˍ ꓡꓳ꓿ 16 ꓝꓲ ꓠꓴ ꓠꓬ ꓙꓬ ꓟꓲ ꓟꓽ ꓙꓬ ཚ ꓟꓲ ꓟꓽ ཚ ꓡꓱ ꓟꓵꓽ ꓟꓵꓽ ꓐꓰ ꓗꓹ ꓠꓬꓲ ꓥꓪ ꓟꓷꓽ ꓠꓷꓹ ꓗꓪ ꓐꓰ ꓠꓴ ꓔꓯ ꓔꓲꓸ ꓓꓳ ꓩꓴ ꓗꓷˍ ꓥꓳ꓿ 17 ꓝꓲ ꓠꓴ ꓠꓬ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓣꓱꓽ ꓟꓽ ꓡꓳꓼ ꓟ ꓕꓲ ꓫꓵꓽˍ ꓟꓲ ꓟꓽ ꓙꓳ ꓐꓯˍ ꓟꓲ ꓠꓴ ꓠꓽ ꓫꓸ ꓙꓵˍ ꓟ ꓐꓰ ꓫꓱꓸ ꓤ ꓠꓯꓹ ꓟ ꓐꓰ ꓫꓸ ꓟ ꓐꓰ ꓟꓬ ꓔꓶꓸˍ ꓟ ꓐꓰ ꓙꓬ ꓡꓯꓼ ꓟꓴ ꓗꓹ ꓟ ꓠꓴ ꓟꓽ ꓢꓷ꓿ 18 ꓝꓲ ꓠꓴ ꓠꓬ ꓐꓳ ꓡ ꓠꓹ ꓟ ꓮꓸ ꓔꓳꓸ ꓗꓪ ꓚꓵ ꓫꓬ ꓔ ꓟ ꓫꓵꓻ ꓥꓪ ꓔꓯ ꓪꓴꓻ ꓡ ꓢꓲ ꓙꓬ ꓡꓯꓼ ꓟꓴ ꓗꓹ ꓠꓬꓲ ꓠꓴ ꓫꓸ ꓔꓳ ꓓꓴ ꓔꓯ ꓑꓲꓸ ꓠꓹ ꓟ ꓖꓪꓽ ꓓꓴ ꓐꓴ ꓞꓶꓽ ꓒꓴ ꓪꓴꓻ ꓢꓲ ꓠꓬꓲ ꓠꓴ ꓠꓬꓲ ꓟꓳꓻ ꓡ ꓠꓹ ꓟ ꓠꓴ ꓟꓬ ꓢꓶꓽ ꓗꓪ ꓟꓲ ꓓꓴ ꓠꓯꓸ ꓞꓲ ꓪꓴꓽ ꓡꓯ ꓐꓰ ꓠꓴ ꓔꓯ ꓥꓪ ꓘꓶꓸ ꓖꓶˍ ꓥꓳ꓿ ꓥꓪ ꓟꓶ ꓫꓵꓽ ꓕꓲ ꓑꓶ ꓗꓪ ꓠꓬꓲ ꓚꓳꓽ ꓬꓲꓹ ꓖꓶˍ ꓥꓳ꓿ ꓐꓳ ꓔ ꓐꓴ ꓔꓯ ꓗꓪ ꓠꓬꓲ ꓘꓶꓸ ꓖꓶˍ ꓥꓳ ꓖꓳ ꓡꓱ ꓐꓯ ꓔ ꓐ꓿ 19 ꓝꓲ ꓥꓪ ꓠꓲꓹ ꓠꓴˍ ꓟ ꓥ ꓕ ꓑꓳꓸ ꓔꓯ ꓠꓬ ꓥꓪ ꓕꓼ ꓢꓲ ꓟꓸ ꓙꓽˍ ꓥꓳ꓿ ꓖꓳ ꓡꓱ ꓠꓬꓲ ꓠꓲꓹ ꓟ ꓡꓱ ꓢꓲ ꓓꓴꓽ ꓙꓽ ꓒꓳꓹ ꓬꓲꓼ ꓡꓯ꓿ 20 ꓝꓲ ꓠꓬꓲ ꓠꓹ ꓥꓪ ꓠꓬ ꓗ ꓘꓶꓽ ꓗꓪ ꓦꓰꓼ ꓞꓹ ꓢꓲ ꓲꓼ ꓔꓬ ꓥꓳ꓿ ꓮꓽ ꓟ ꓥ ꓟꓲ ꓥꓪ ꓢꓯꓼ ꓑ ꓙꓽ ꓢꓲ ꓗ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲˍ ꓐꓰ ꓕꓲ ꓪꓽ ꓤ ꓤ ꓠꓬꓲ ꓐꓰ ꓙꓻ ꓡꓯꓽ ꓘꓳˍ ꓥꓳ꓿ 21 ꓝꓲ ꓥꓪ ꓠꓬ ꓧꓪꓸ ꓡꓰ ꓢꓲ ꓥꓪ ꓐꓹ ꓐ ꓬꓲ ꓙꓵꓽ ꓠꓬꓲꓸ ꓕꓲ ꓗꓪ ꓬꓲˍ ꓐꓰ ꓕꓲ ꓪꓽ ꓠꓬꓲꓸ ꓠꓸ ꓟ ꓡꓰ ꓐꓰ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓽ ꓠꓬꓲꓸ ꓠꓸ ꓠꓹ ꓟ ꓙꓵꓽ ꓪ ꓖꓶˍ ꓥꓳ꓿ 22 ꓝꓲ ꓠꓸ ꓑꓳ ꓙꓳ ꓢꓴ ꓠꓬ ꓢꓲꓽ ꓫꓬ ꓟ ꓦ ꓡꓰ ꓘꓴ ꓜꓲ ꓞꓳ ꓐꓴ ꓔꓯ ꓐꓯ ꓖꓶˍ ꓟ ꓔꓯ ꓠ ꓠꓹ ꓝꓲ ꓐꓯˍ ꓡꓳ꓿ ꓕꓲ ꓪꓽ ꓛꓲ ꓥꓳ꓿ ꓕꓲ ꓟ ꓣꓳ ꓑ ꓙꓽ ꓠꓬꓲ ꓑ ꓙꓽ ꓔꓬ ꓫꓵꓽ ꓥꓳ꓿ ꓖꓳ ꓡꓱˍ ꓟꓲ ꓣꓳ ꓕꓲ ꓧꓪꓹ ꓵˍ ꓟ ꓐꓰ ꓕꓲ ꓧꓪꓹ ꓥꓳ ꓡꓰ ꓣꓳ ꓔꓯ ꓓꓴꓽ ꓙꓽ ꓛꓲ ꓡ ꓝꓲˍ ꓟ ꓢꓲꓽ ꓫꓬ ꓟ ꓦ ꓡꓰ ꓓꓴꓽ ꓙꓽ ꓛꓲ ꓡ ꓝꓲˍ ꓟ ꓟꓽ ꓫꓱ ꓔ ꓥꓳ ꓡꓰ꓿ ꓮ ꓕꓽ ꓥꓪ ꓔꓯ ꓖꓶ ꓟꓲ ꓟꓲ ꓟꓽ ꓘꓶꓽ ꓞꓲ ꓗꓪ ꓢꓲꓽ ꓫꓬ ꓟ ꓦ ꓡꓰ ꓐꓯ ꓝꓲˍ ꓟ ꓥꓳ ꓡꓰ ꓬꓲꓼ ꓠꓬꓲꓸ ꓖꓶ ꓡ ꓟ ꓓꓴꓽ ꓙꓽ ꓛꓲ ꓡ ꓝꓲˍ ꓟ ꓕꓲ ꓗꓪ ꓐꓰ ꓗꓳ ꓑꓳ ꓔ ꓑꓳ ꓣꓳ ꓓꓴꓽ ꓙꓽ ꓛꓲ ꓡ ꓝꓲˍ ꓟ ꓔꓯ ꓥꓳ ꓡꓰ ꓥꓳ ꓡꓰ ꓣꓳ ꓕꓲ ꓗꓪ ꓜꓲꓼ ꓡ ꓢꓴˍ ꓐꓰ ꓳ-ꓡ-ꓠ ꓗꓪ ꓑ ꓙꓽ ꓢꓴ ꓐꓱ ꓶ ꓣꓳ ꓥꓪ ꓐꓱ ꓶˍ ꓐꓰ ꓣꓳ ꓮꓽ ꓙꓵ ꓢꓴ ꓐꓱ ꓶ ꓕꓲ ꓡ ꓥꓳ ꓐꓰ ꓥꓪ ꓚꓲ ꓛꓬ ꓥ ꓟꓲ ꓕꓱ ꓡꓱ ꓪꓽ ꓘꓴ ꓔꓳ ꓫꓵꓽ ꓥ ꓪ꓿ ꓖꓳ ꓐꓯ ꓕꓲ ꓗꓪ ꓣꓳ ꓵ ꓗꓷ ꓟ ꓗꓪ ꓐꓰ ꓐꓯ ꓠꓲꓹ ꓫꓵˍ ꓟ ꓟꓸ ꓟꓲ ꓣꓳ ꓓꓴ ꓠꓬ ꓣꓳ ꓟꓽ ꓢꓷꓸˍ ꓟ ꓕꓲ ꓗꓪ ꓠꓬ ꓠꓴ ꓟꓽ ꓢꓷꓸˍ ꓟ ꓐꓯ ꓔ ꓖꓳ ꓡꓱˍ ꓟꓲ ꓣꓳ ꓮꓽ ꓙꓵ ꓥ ꓟ ꓑꓶꓸ ꓓꓴ ꓥꓳ ꓡꓰ ꓣꓳ ꓟꓽ ꓢꓷꓸˍ ꓟ ꓐꓯ ꓥꓪ ꓫꓵ ꓖꓳ ꓟ ꓔꓯ ꓣꓳ ꓢꓲ ꓠꓬꓲ ꓣꓳ ꓓꓴꓽ ꓙꓽ ꓠꓬꓲ ꓓꓴ ꓥ꓿ ꓣꓳ ꓟꓽ ꓢꓷꓸˍ ꓟ ꓥꓪ ꓫꓵ ꓠꓬ ꓫꓵꓽ ꓫꓵꓽ ꓥ ꓐꓷˍ ꓐꓯ ꓠꓴ ꓟ ꓪꓴꓸ ꓟ ꓠꓬ ꓬꓲ ꓪꓴꓸ ꓗꓪ ꓠꓬ ꓕꓱ ꓟ ꓠꓬ ꓡ-ꓪꓴ-ꓓꓲ-ꓫꓲ-ꓬ ꓘꓴ ꓜꓲ ꓞꓳ ꓬꓲ ꓪꓴꓸ ꓕꓲ ꓘꓶꓽ ꓗꓪ ꓐꓯ ꓡ-ꓪꓴ-ꓓꓲ-ꓫꓲ-ꓬ ꓘꓴ ꓜꓲ ꓞꓳ ꓐꓯˍ ꓟ ꓠꓬ ꓠꓬꓲ ꓣꓳ ꓐꓴˍ ꓟꓲ ꓥꓳ꓿ ꓢꓲ ꓒꓽ ꓬꓰ-ꓢꓴ ꓔꓯ ꓦ ꓡꓱ ꓔꓬ ꓢꓴ ꓮꓽ ꓙꓵ ꓠꓽ ꓘꓴ ꓜꓲ ꓞꓳ ꓕꓲ ꓟ ꓥ ꓟ ꓪꓴꓸ ꓠꓬꓲ ꓥꓪ ꓔꓯ ꓣꓳ ꓮꓽ ꓙꓵ ꓢꓴ ꓔꓯ ꓑ ꓙꓽ ꓢꓴ ꓚꓳ ꓒꓯꓹ ꓐꓴ ꓣꓳ ꓮꓽ ꓙꓵ ꓢꓴ ꓔꓯ ꓐꓯ ꓔꓬ ꓥ ꓐꓯ ꓥ ꓔꓯ ꓣꓳ ꓖꓳ ꓡꓱ ꓘꓳ ꓣꓴ ꓠꓹ ꓟ ꓣꓳ ꓬꓰ ꓠꓬꓲ ꓚꓬ ꓐꓷ꓿ ꓪ ꓔꓯ ꓗꓪ ꓕꓱ ꓟ ꓐꓯ ꓔ ꓢꓲ ꓟ ꓠꓬ ꓡꓰ ꓟ ꓥ ꓐꓷ ꓐꓯ ꓕꓽ ꓬꓲ ꓚꓰ ꓪꓴꓸ ꓕꓯ ꓡꓰ ꓐꓯ ꓔ ꓥꓳ ꓡꓰ ꓔꓱ ꓗꓪ ꓬꓲ ꓚꓰ ꓪꓴꓸ ꓕꓯ ꓡꓰ ꓚꓰ ꓔ ꓡꓳ ꓫꓵꓽ ꓥ ꓕ ꓑꓳꓸ ꓬꓲ ꓚꓰ ꓡꓰ ꓕꓱ ꓡꓱ ꓐꓯ ꓥ ꓐꓯ ꓥ꓿ ꓡ ꓕꓱ ꓟ ꓟꓳꓸ ꓖꓶ ꓓꓴ ꓕꓳ ꓟ ꓔꓯ ꓪꓴꓸ ꓕꓽ ꓵ ꓠꓬꓲ ꓕꓽ ꓠꓴ ꓪꓽ ꓖꓶ ꓵ ꓠꓬꓲ ꓟ ꓗꓪ ꓢꓲ ꓐꓽ ꓬꓳ-ꓦ ꓔꓯ ꓟꓳꓸ ꓖꓶ ꓕꓽ ꓥꓳ ꓡꓰ ꓦ ꓐꓬꓱꓽ ꓗꓪ ꓟꓳꓸ ꓖꓶ ꓕꓽ ꓢꓲ ꓒꓽ ꓬꓰ-ꓢꓴ ꓡꓰ ꓗꓹ ꓫꓵꓽ ꓕꓲ ꓣꓳ ꓥ꓿ ꓖꓳ ꓡꓱ ꓖꓳ ꓟ ꓫꓵꓽ ꓕꓲ ꓣꓳ ꓡꓰ ꓬꓲ ꓔꓯ ꓖꓳ ꓡꓱ ꓟꓳꓸ ꓖꓶ ꓡꓳ ꓫꓵꓽ ꓥ ꓐꓯ ꓔ ꓥꓳ ꓡꓰ ꓪꓴꓸ ꓕꓲ ꓕꓱ ꓗꓪ ꓐꓰ ꓗꓳ ꓑꓳ ꓔ ꓑꓳ ꓵ ꓡ ꓕꓽ ꓖꓳ ꓡꓱ ꓐꓯ ꓔ ꓥ꓿ ꓕꓱ ꓟ ꓠꓬ ꓪꓴ-ꓢ ꓠꓬ ꓮ ꓡꓲ ꓐꓯ ꓡꓰ ꓐꓯ ꓥꓳ ꓡꓰ ꓢ ꓣꓳ ꓕꓲ ꓗꓳꓹ ꓓꓵꓽ ꓟ ꓪꓴ-ꓢ ꓥ ꓑꓳꓸ ꓓꓴ ꓐꓹ ꓐ ꓤ ꓔꓲ ꓢꓲꓽ ꓫꓬ ꓟ ꓦ ꓢ ꓣꓳ ꓕꓲ ꓗꓳꓹ ꓓꓵꓽ ꓐꓯ ꓘꓶꓽ ꓥꓳ ꓐꓰ ꓕꓱ ꓡꓱ ꓣꓳ ꓢꓷꓸ ꓪ ꓓꓽ ꓡꓳ꓿ ꓠꓴ ꓬꓰˍ ꓟ ꓔꓯ ꓗꓪ ꓠꓬ ꓠꓴ ꓬꓰˍ ꓟ ꓗꓪ ꓠꓴ ꓠꓬ ꓙꓬ ꓟꓲ ꓟꓽ ꓙꓬ ꓞꓹ ꓟꓲ ꓟꓽ ꓞꓹ ꓟꓽ ꓥꓪ ꓢꓷꓸˍ ꓡꓳ꓿ ꓖꓳ ꓡꓱ ꓐꓯ ꓔ ꓥꓳ ꓡꓰ ꓞꓲ ꓥꓪ ꓝꓲ ꓗꓪ ꓕꓱ ꓟ ꓕꓲ ꓖꓼ ꓧꓪ ꓣꓳ ꓖꓶ ꓕꓲ ꓡꓰ ꓕꓲ ꓗꓷ ꓬꓰ ꓥꓳ ꓡꓰ ꓮꓽ ꓟ ꓖꓶ ꓕꓲ ꓗꓷ ꓬꓰ ꓕꓲ ꓝꓲ ꓝꓲ ꓟ ꓠꓬ ꓮꓽ ꓘꓶꓸ ꓮ ꓡꓲ ꓥ ꓦ ꓗꓪ ꓮ ꓡꓲ ꓥ ꓠꓲꓹ ꓒꓴꓽ ꓠꓲꓹ ꓡꓱꓻ ꓠꓬꓲ ꓐꓰ ꓖꓳ ꓡꓱ ꓡ ꓞꓳ ꓠꓬ ꓓꓯ ꓓꓯ ꓬꓰ ꓖꓳ ꓡꓱ ꓕꓲ ꓗꓷ ꓚꓰꓼ ꓐꓷˍ꓿ ꓮ ꓕꓽ ꓗꓪ ꓙꓳ ꓣꓳ ꓕꓱ ꓟ ꓔꓯ ꓣꓳ ꓚꓲ ꓛꓬ ꓥꓪ ꓡꓰ ꓕꓱ ꓡꓱ ꓗꓷ ꓬꓰ ꓐꓷˍ ꓐꓯ ꓠꓴ ꓕꓲ ꓗꓪ ꓚꓳ ꓣꓳ ꓠꓬ ꓠꓬ ꓧꓪꓸ ꓛꓲ ꓓꓴ ꓬꓰ ꓡꓯ꓿ ꓗꓳ ꓐꓳ ꓔ ꓑꓳꓸ ꓓꓴ ꓙꓽ ꓠꓬꓲ ꓢꓲ ꓠꓬꓲ ꓮꓸ ꓫꓵ ꓟ ꓗꓪ ꓙꓬ ꓙꓬ ꓗꓷ ꓬꓰ ꓐꓷˍ ꓐꓯ ꓠꓴ ꓣꓳ ꓧꓪꓸ ꓛꓲ ꓓꓴ ꓙꓳˍ ꓥ ꓥꓳ ꓡꓰ꓿ ꓪ ꓕꓽ ꓗꓪ ꓠꓴ ꓠꓬ ꓙꓬ ꓟꓲ ꓙꓬ ꓞꓹ ꓟꓲ ꓞꓹ ꓡꓱꓻ ꓟꓴꓽ ꓟꓴꓽ ꓐꓰ ꓗꓹ ꓠꓬꓲ ꓥꓪ ꓟꓷꓽ ꓠꓷꓹ ꓗꓪ ꓐꓰ ꓠꓴ ꓔꓯ ꓔꓲꓸ ꓓꓳ ꓩꓴ ꓗꓷˍ ꓥꓳ ꓖꓳ ꓡꓱ ꓐꓯˍ꓿ ꓪ ꓕꓽ ꓗꓪ ꓕꓲ ꓟ ꓓꓴꓽ ꓙꓽ ꓠꓬꓲ ꓔ ꓓꓴ ꓙꓳˍ ꓟ ꓠꓬ ꓡꓱꓻ ꓟꓴꓽ ꓟꓴꓽ ꓗꓹ ꓟ ꓔꓯ ꓪꓴ-ꓢ ꓟꓽ ꓠꓲꓹ ꓒꓴˍ ꓟ ꓔꓯ ꓗꓪ ꓐꓰ ꓡꓳꓸ ꓢꓷꓸ ꓪ ꓓ꓿ ꓐꓯ ꓠꓲꓹ ꓫꓵˍ ꓟ ꓠꓬ ꓣꓳ ꓦ ꓡꓱ ꓔꓬ ꓐꓯ ꓢꓲ ꓠꓬꓲ ꓥꓳ ꓡꓰ ꓦ ꓗꓪ ꓟꓽ ꓦ ꓡꓱ ꓢꓴˍ ꓡꓰ ꓐꓰ ꓙꓬ ꓙꓬ ꓐꓯ ꓠꓲꓹ ꓬꓲ ꓔꓬ ꓟ ꓔꓯ ꓪꓴ-ꓢ ꓟꓽ ꓠꓲꓹ ꓒꓴˍ ꓐꓯ ꓠꓴ ꓣꓳ ꓗꓪ ꓐꓰ ꓡꓳꓸ ꓟꓳꓻ ꓪ ꓓꓽ ꓥ꓿ ꓣꓳ ꓔꓱꓹ ꓡꓰ ꓓꓴꓽ ꓙꓽ ꓛꓲ ꓡ ꓥ ꓐꓯ ꓠꓴ ꓠꓯ ꓖꓳ ꓡꓱ ꓥ ꓟ ꓑꓶꓸ ꓓꓴ ꓡꓱꓻ ꓟꓴꓽ ꓟꓽ ꓟꓽ ꓗꓷ ꓡꓰ ꓠꓹ ꓟ ꓠꓬ ꓮ ꓕꓯꓽ ꓟꓲ ꓧꓳꓺˍ ꓡꓰ ꓐꓰ ꓩꓴ ꓩꓴˍ ꓥꓳ ꓡꓰ ꓒꓱ ꓓꓳꓹ ꓖ ꓚꓵ ꓚꓵ ꓛꓬ ꓦꓲ ꓚꓵ ꓔꓶ ꓔ ꓟ ꓐꓰ ꓕꓲ ꓡꓰ ꓪꓴ-ꓢ ꓕꓲ ꓒꓳꓹ ꓗꓪ ꓠꓽ ꓮ ꓕꓯꓽ ꓡꓰ ꓜꓶ ꓜꓶ ꓡꓱꓻ ꓟꓴꓽ ꓟꓴꓽ ꓜꓶ ꓜꓶ ꓡꓱꓻ ꓟꓴꓽ ꓟꓴꓽ ꓟꓽ ꓥ ꓞꓹ ꓞꓹ ꓥꓳ ꓡꓰ ꓬꓲꓻ ꓞꓹ ꓡꓰ ꓐꓰ ꓞꓹ ꓟ ꓔꓯ ꓪꓴ-ꓢ ꓠꓲꓹ ꓒꓴˍ ꓐꓷ ꓪꓴ-ꓢ ꓠꓲꓹ ꓡꓶꓽ ꓙꓳˍ ꓐꓷ ꓐꓯ ꓟ ꓔꓯ ꓗꓪ ꓐꓰ ꓣꓳ ꓢꓷꓸ ꓪ ꓓꓽ ꓥ꓿ ꓮ ꓤ ꓝꓮꓲ ꓕꓲ ꓟ ꓠꓬ ꓫꓵ ꓐꓯ ꓥꓪ ꓠꓽ ꓪꓴꓸ ꓗꓪ ꓖꓳ ꓟ ꓠꓬ ꓡꓱꓻ ꓟꓴꓽ ꓟꓽ ꓡꓰ ꓥ ꓦ ꓕꓲ ꓒꓳꓹ ꓗꓪ ꓠꓲꓹ ꓡꓱꓻ ꓟ ꓔꓯ ꓟꓴ ꓖꓳ ꓗꓪ ꓖꓳ ꓡꓱ ꓐꓯ ꓔ꓿ ꓮ ꓤ ꓔꓱ ꓗꓪ ꓟꓶ ꓕꓲ ꓘꓶꓽ ꓠꓬ ꓫꓵꓽ ꓡꓳꓸ ꓟꓳꓻ ꓪ ꓓꓻˍ ꓐꓰ ꓠꓬ ꓐꓳ ꓢꓴ ꓙꓳ ꓢꓴ ꓟꓲ ꓠꓯ ꓗꓪ ꓐꓳ ꓢꓴˍ ꓟꓲ ꓮꓽ ꓘꓶꓸ ꓙꓳˍ ꓥꓳ ꓥ꓿ ꓟꓳꓻ ꓓꓳˍ ꓟꓲ ꓦꓲ ꓙꓳ ꓢꓴ ꓬꓲ ꓫꓵꓽ ꓬꓲ ꓙꓲꓽ ꓙꓳ ꓢꓴ ꓞꓽ ꓒꓳꓽˍ ꓟꓲ ꓦꓲ ꓙꓳ ꓢꓴ ꓙꓳ ꓦꓲ ꓟꓯꓹ ꓦꓲ ꓙꓳ ꓢꓴ ꓞꓳ ꓐꓳ ꓓꓽ ꓟ ꓟꓲ ꓠꓯ ꓗꓪ ꓐꓯ ꓖꓴ ꓡꓲ ꓟꓽ ꓓ ꓙꓳ ꓥ ꓡꓰ꓿ ꓙꓳ ꓦꓲ ꓔꓯ ꓐꓯ ꓛꓲ ꓡ ꓕꓽ ꓧꓪꓽ ꓒꓴ ꓟꓴ ꓐꓶꓽ ꓟꓴ ꓐ ꓙꓳ ꓦꓲ ꓓꓽ ꓟ ꓕꓲ ꓦꓲ ꓞꓰꓻ ꓢꓲ ꓠꓲ ꓞꓳ ꓘꓹ ꓘꓴꓽ ꓓꓵ ꓪꓴꓸ ꓡꓰ ꓞꓰꓻ ꓐꓴ ꓢꓲ ꓠꓲ ꓢꓲ ꓥꓪꓽ ꓦꓲ ꓛꓲ ꓗꓳ ꓑꓳꓸ ꓧꓶꓽ ꓕꓲ ꓞꓳ ꓗꓷ ꓐ ꓠꓴ ꓣꓳ ꓖꓳ ꓟꓳ ꓐ ꓮ ꓡ ꓪꓴꓸ ꓟ ꓗꓪ ꓛꓬ ꓠꓲ ꓡꓰ ꓐꓯ ꓠꓲꓹ ꓫꓵˍ ꓟ ꓠꓬ ꓟꓲ ꓠꓯ ꓗꓪ ꓠꓽ ꓞꓳ ꓐꓳ ꓬꓲ ꓫꓵꓹ ꓙꓵꓽ ꓗꓪ ꓐꓳ ꓫꓵꓽ ꓥꓳ ꓡꓰ ꓟꓳꓻ ꓓꓳ ꓐꓳ ꓢꓴ ꓶꓻ ꓡꓯꓼ ꓗꓪ ꓬꓲ ꓫꓵꓹ ꓙꓵꓽ ꓗꓪ ꓐꓳ ꓢꓴ ꓐꓯ ꓡꓰ ꓐꓯ ꓖꓴ ꓟꓽ ꓓ ꓟꓲ ꓠꓯ ꓕꓲ ꓐꓶꓽ ꓛꓲ ꓡꓰ ꓪꓴꓻ ꓐ ꓡ ꓪꓴꓸ ꓫꓵꓽ ꓥꓳ ꓡꓰ ꓞꓳ ꓐꓳ ꓖꓳ ꓡꓱ ꓔ ꓪꓴꓸ ꓫꓵꓽ ꓟꓲ ꓠꓯ ꓗꓪ ꓠꓬ ꓮꓽ ꓟꓯꓹ ꓙꓳ ꓮꓽ ꓟꓬꓹ ꓔꓬ ꓟ ꓔꓯ ꓖꓳ ꓡꓱ ꓡꓳꓸ ꓢꓷꓸ ꓪ ꓓꓽ ꓥ꓿ ꓖꓳ ꓡꓱ ꓐꓳ ꓢꓴ ꓠꓬ ꓪꓴ-ꓢ ꓔꓯ ꓟꓳꓸ ꓟꓲ ꓙꓬꓽ ꓙꓬ ꓗꓷ ꓡꓰ ꓟ ꓔꓯ ꓢꓷꓸ ꓪ ꓓꓽ꓿ ꓔꓯ ꓗꓪ ꓡꓰ ꓐꓯ ꓔ ꓐꓯ ꓠꓬ ꓒꓴꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓣꓱꓽ ꓟꓽ ꓡꓳꓼ ꓟ ꓕꓲ ꓫꓵꓽ ꓟꓲ ꓟꓽ ꓙꓳ ꓟꓽ ꓙꓳ ꓐꓯˍ ꓟꓲ ꓖꓳ ꓡꓱ ꓐꓯ ꓔ꓿ ꓞꓳ ꓐꓳ ꓖꓳ ꓡꓱ ꓗꓹ ꓢꓴ ꓕꓲ ꓜꓴꓻ ꓠꓬ ꓥꓳ꓿ ꓖꓳ ꓡꓱ ꓬꓲ ꓔꓯ ꓙꓳˍ ꓟ ꓑꓶꓸ ꓓꓴ ꓮꓸ ꓫꓵ ꓗꓪ ꓟꓲ ꓦ ꓦ ꓟꓴ ꓟꓴˍ ꓬꓲ ꓔꓯ ꓒꓴ ꓟ ꓔꓯ ꓟꓽ ꓓ ꓟ ꓪꓽ ꓘꓳꓹ ꓬꓰ ꓪꓽ ꓡꓱ ꓗꓹ ꓣꓳ ꓫꓵꓽ꓿ ꓮ ꓕꓽ ꓕꓱ ꓟ ꓔꓯ ꓔꓯ ꓑꓹ ꓛꓬ ꓢꓲ ꓗꓪ ꓡ ꓢꓲ ꓟ ꓕꓲ ꓕꓳ ꓤ ꓤ ꓢꓲ ꓒꓽ ꓬꓰ-ꓢꓴ ꓠꓲ ꓐꓯ ꓦ ꓕꓽ ꓞꓳ ꓐꓳ ꓠꓬ ꓪꓴ-ꓢ ꓗꓴꓷꓼ ꓗꓪ ꓘꓶꓸ ꓓꓴꓽ ꓫꓸ ꓖꓳ ꓡꓱ ꓐꓯ ꓔ ꓐꓴ꓿ ꓖꓳ ꓡꓱ ꓐꓯ ꓔ ꓪꓴꓽ ꓫꓵꓽ ꓙꓳˍ ꓥꓳ ꓡꓰ꓿ ꓖꓳ ꓡꓱ ꓥ ꓟ ꓑꓶꓸ ꓓꓴ ꓣꓳ ꓕꓲ ꓫꓵꓽ ꓫꓵꓽ ꓗꓪ ꓣꓳ ꓙꓳ ꓢ ꓔꓬ ꓢ ꓧꓶꓸ ꓕꓯ ꓗꓳꓸ ꓡ ꓟ ꓦꓬꓼ ꓠꓬꓲ ꓗꓪ ꓠꓬ ꓣꓳ ꓥ ꓟꓲ ꓮꓽ ꓘꓶꓸ ꓫꓸ ꓢꓴ ꓞꓳ ꓤ ꓥꓳ ꓟ ꓥ ꓟꓲ꓿ ꓖꓳ ꓡꓱ ꓟꓲ ꓪꓴ-ꓢ ꓣꓱꓽ ꓛꓰ ꓗꓪ ꓐꓰ ꓠꓬꓲꓸ ꓠꓬꓲ ꓥꓳ ꓡꓰ꓿ ꓮꓸ ꓫꓵ ꓗꓪˍ ꓟꓲ ꓜꓱꓽ ꓟꓽ ꓡꓳꓼ ꓣꓱꓽ ꓟꓽ ꓡꓳꓼ ꓟꓽ ꓗꓷ ꓡꓰˍ ꓥꓳ ꓡꓰ꓿ ꓤ ꓟꓽ ꓡꓳꓼ ꓓꓳ ꓟꓽ ꓡꓳꓼ ꓟꓽ ꓗꓷ ꓡꓰˍ꓿ ꓖꓳ ꓟ ꓟꓲ ꓣꓳ ꓠꓬ ꓧꓪꓽ ꓗꓳ ꓓꓱꓽ ꓗꓪˍ ꓟꓲ ꓮ ꓡꓲ ꓥ ꓟꓽ ꓫꓸ ꓟ ꓟꓶ ꓖꓳ ꓡꓱ ꓧꓪꓸ ꓧꓪ ꓗꓳꓸ ꓟꓶ ꓢꓲ ꓠꓬꓲ ꓪꓴ-ꓢ ꓣꓱꓽ ꓛꓰ ꓠꓯꓸ ꓘꓴꓽ ꓗꓪ ꓤ ꓪ ꓓꓳ ꓪ꓿ ꓖꓳ ꓡꓱ ꓗꓹ ꓟ ꓦꓬꓼ ꓠꓬꓲ ꓗꓪ ꓪꓴ-ꓢ ꓔꓯ ꓟꓽ ꓟꓲ ꓡꓲ ꓠꓽ ꓟ ꓠꓽ ꓮꓽ ꓘꓶꓸ ꓬꓽ ꓠꓬꓲ ꓚꓲˍ ꓟ ꓔꓯ ꓗꓪ ꓐꓰ ꓡꓳꓸ ꓢꓷꓸ ꓪ ꓓꓽ ꓥ꓿ ꓡ ꓠꓬꓲ ꓘꓶꓽ ꓕꓲ ꓘꓶꓽ ꓗꓪ ꓮꓽ ꓢꓳ ꓬꓲ ꓓꓴ ꓗꓪ ꓐꓯ ꓗꓷ ꓟ ꓐꓰ ꓕꓲ ꓡꓰ ꓣꓳ ꓟꓽ ꓢꓷꓸˍ ꓟ ꓥꓪꓽ ꓫꓵꓽ ꓔꓯ ꓟꓳꓸ ꓐꓯ ꓢꓲ ꓓꓴ ꓥ꓿ ꓣꓳ ꓟꓽ ꓢꓷꓸˍ ꓟ ꓥꓪꓽ ꓫꓵꓽ ꓬꓲ ꓪꓴꓸ ꓕꓲ ꓫꓵꓽ ꓠꓬ ꓮꓸ ꓫꓵ ꓥ ꓐꓷˍ ꓐꓯ ꓕꓯ ꓪꓴ-ꓢ ꓔꓯ ꓟꓲ ꓡꓲꓽˍ ꓟ ꓞꓳ ꓡ ꓞꓳ ꓠꓬ ꓡꓰ ꓗꓹ ꓬꓰ ꓐꓷˍ ꓐꓯ ꓕꓯ ꓣꓳ ꓫꓸ ꓙꓵ ꓠ ꓗꓹ ꓟ ꓣꓳ ꓚꓲ ꓛꓬ ꓟꓽ ꓢꓷꓸ ꓔꓳ ꓫꓵꓽ ꓖꓳ ꓡꓱ ꓗꓷ ꓬꓰ ꓐꓷˍ꓿ ꓔꓯ ꓗꓪ ꓡꓰ ꓐꓯˍ ꓐꓯ ꓠꓬ ꓠꓴ ꓫꓸ ꓙꓵˍ ꓟ ꓕꓲ ꓘꓶꓽ ꓐꓯ ꓔ ꓬꓲ ꓪꓴꓸ ꓕꓲ ꓟ ꓫꓸ ꓙꓵ ꓠ ꓗꓹ ꓪꓴꓸ ꓫꓵꓽ ꓟꓲꓽ ꓙꓬ ꓢꓲ ꓗꓪ ꓠꓯꓸ ꓥꓳ ꓡꓰ ꓡ ꓠꓹ ꓟ ꓜꓶꓻ ꓦꓬꓼ ꓠꓬꓲ ꓗꓪ ꓫꓸ ꓙꓵ ꓠ ꓗꓹ ꓟ ꓔꓯ ꓡꓰ ꓣꓳ ꓠꓬ ꓟꓽ ꓢꓷꓸ ꓕꓲ ꓖ ꓗꓪ ꓪꓴꓸ ꓡꓰ ꓬꓲ ꓚꓱꓹ ꓗꓪ ꓫꓱꓽ ꓪ ꓬꓰ ꓐꓱ ꓠꓯꓸ ꓥꓳ ꓡꓰ ꓖꓳ ꓡꓱ ꓗꓹ ꓟ ꓣꓳ ꓟꓽ ꓢꓷꓸ ꓔꓳ ꓫꓵꓽ ꓗꓷ ꓬꓰ ꓐꓷ ꓥ ꓐꓯ ꓠꓴ ꓗꓪ ꓐꓰ ꓣꓳ ꓡꓳꓸ ꓟꓳꓻ ꓪ ꓓꓽ ꓥ꓿ ꓝꓮꓲ ꓠꓬꓲ ꓟ ꓕꓲ ꓟ ꓠꓬ ꓮꓸ ꓫꓵ ꓥ ꓐꓯ ꓠꓬ ꓫꓱꓸ ꓤ ꓠꓯꓹ ꓟ ꓫꓱꓸ ꓤ ꓠꓯꓹ ꓟ ꓐꓯ ꓓꓽ ꓗꓪ ꓮꓽ ꓟ ꓙꓳ ꓐꓯ ꓓꓽ ꓠꓯ ꓞꓲ ꓫꓵꓽ ꓝꓲ ꓗꓪ ꓠꓴ ꓠꓬ ꓥꓪ ꓠꓽ ꓒꓴꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓣꓱꓽ ꓟꓽ ꓡꓳꓼ ꓟ ꓕꓲ ꓫꓵꓽˍ ꓟꓲ ꓟꓽ ꓙꓳ ꓐꓯˍ ꓟꓲ ꓖꓳ ꓡꓱ ꓐꓯˍ ꓥꓳ ꓡꓰ ꓐꓯˍ ꓟꓲ ꓠꓴ ꓠꓽ ꓫꓸ ꓙꓵˍ ꓟ ꓐꓰ ꓫꓱꓸ ꓤ ꓠꓯꓹ ꓟ ꓠꓬꓲ ꓘꓶꓽ ꓕꓲ ꓘꓶꓽ ꓟ ꓫꓱꓸ ꓤ ꓠꓯꓹ ꓟ ꓚꓵ ꓚꓵ ꓗꓪ ꓗꓳꓸ ꓓꓵ ꓕꓲ ꓒꓳꓹ ꓗꓪ ꓠꓬ ꓟꓬ ꓛꓲ ꓐꓳ ꓔꓬ ꓟꓲ ꓤ ꓪ ꓓꓳ ꓪ ꓔꓬ ꓟꓲ ꓦ ꓕꓲ ꓒꓳꓹ ꓗꓪ ꓠꓽ ꓬꓲ ꓖꓳꓽ ꓥ ꓟ ꓔꓯ ꓐꓯ ꓔꓬ ꓫꓵꓽ ꓥꓳ ꓡꓰ꓿ ꓪꓴ-ꓢ ꓕꓲ ꓒꓳꓹ ꓗꓪ ꓐꓰ ꓕꓯ ꓮꓽ ꓘꓶꓸ ꓫꓱꓸ ꓤ ꓠꓽ ꓔꓳ ꓫꓵꓽ ꓥ ꓟ ꓔꓯ ꓣꓳ ꓚꓲ ꓛꓬ ꓟꓽ ꓢꓷꓸ ꓔꓬ ꓠꓴ ꓟꓽ ꓢꓷꓸ ꓔꓬ ꓖꓳ ꓡꓱ ꓐꓯ ꓔꓳ ꓫꓵꓽ ꓥ ꓐꓷ꓿ ꓮ ꓡ ꓢꓯꓸ ꓢ ꓘꓶꓽ ꓢ ꓟ ꓕꓲ ꓟ ꓠꓬ ꓫꓵꓽ ꓥ ꓐꓯ ꓕꓽ ꓫꓸ ꓟ ꓪꓴꓸ ꓫꓸ ꓟ ꓐꓯ ꓔ ꓥꓳ ꓡꓰ꓿ ꓔꓯ ꓟ ꓠꓬ ꓫꓸ ꓟ ꓬꓲ ꓫꓵꓽ ꓙꓲ ꓥꓳ ꓡꓰ꓿ ꓫꓸ ꓟ ꓐꓯ ꓕꓽ ꓕꓲ ꓗꓪ ꓐꓯ ꓠꓲꓹ ꓫꓸ ꓟ ꓠꓽ ꓦ ꓕꓲ ꓒꓳꓹ ꓗꓪ ꓐꓯ ꓠꓲꓹ ꓫꓵ ꓫꓵꓽ ꓥ꓿ ꓫꓸ ꓙꓵ ꓠ ꓗꓹ ꓫꓵꓽ ꓬꓲ ꓫꓵꓽ ꓙꓲ ꓟꓲ ꓙꓰ ꓢꓲ ꓠꓬ ꓠꓬꓲ ꓗꓪ ꓖꓳ ꓡꓱ ꓫꓵꓽ ꓒꓬꓱꓼ ꓔꓬ ꓟ ꓔꓯ ꓚꓲ ꓛꓬ ꓓ ꓚꓲ ꓛꓬ ꓟꓽ ꓢꓷꓸ ꓔꓬ ꓟꓽ ꓢꓷꓸ ꓔꓬ ꓢꓲ ꓖꓳ ꓡꓱ ꓗꓳꓸ ꓔꓬ ꓫꓵꓽ ꓥ ꓟ ꓔꓯ ꓕꓲ ꓗꓪ ꓐꓰ ꓣꓳ ꓓꓴꓽ ꓙꓽ ꓛꓲ ꓡ ꓥ ꓖꓳ ꓡꓱ ꓡꓳꓸ ꓟꓳꓻ ꓪ ꓓꓽ ꓥ ꓐꓯ ꓠꓴ ꓟ ꓠꓯ꓿ ꓝꓮꓲ ꓕꓲ ꓟ ꓠꓬ ꓟꓬ ꓔꓶ ꓡꓲ ꓟ ꓕꓲ ꓟ ꓠꓬ ꓟꓬ ꓔꓶ ꓦ ꓕꓲ ꓒꓳꓹ ꓗꓪ ꓪꓽ ꓗꓳ ꓕꓲ ꓒꓳꓹ ꓗꓪ ꓠꓬ ꓢꓶꓽ ꓢꓲ ꓒꓯꓹ ꓫꓬꓹ ꓙꓰ ꓠꓴ ꓡꓰ ꓪꓴꓸ ꓡꓰ ꓮ ꓡꓲ ꓟ ꓟꓲ ꓪꓴꓸ ꓡꓰ ꓡꓯꓸ ꓔ ꓕꓽ ꓗꓪ ꓮꓽ ꓘꓶꓸ ꓙꓰ ꓥꓳ꓿ ꓠꓬ ꓢꓶꓽ ꓟ ꓥ ꓠꓯ ꓧꓶꓸ ꓕꓯ ꓕꓯ ꓗꓹ ꓟꓲ ꓓꓳ ꓓꓴ ꓙꓲ ꓡ ꓚꓳ ꓢꓲ ꓠꓲ ꓪꓴꓸ ꓠꓬꓲ ꓟꓬ ꓢꓶꓽ ꓟ ꓖꓶ ꓫꓵꓽ ꓗ ꓣꓳ ꓥ ꓟꓬ ꓢꓶꓽ ꓟ ꓠꓲ ꓮꓽ ꓘꓶꓸ ꓞꓰꓻ ꓣꓳ ꓐꓯ ꓓ ꓧꓶꓸ ꓕꓯ ꓥ ꓟꓬ ꓢꓶꓽ ꓟ ꓥ ꓚꓳ ꓒꓯꓹ ꓔꓯ ꓡꓰ ꓥ ꓔꓯ ꓪꓴꓸ ꓡꓰ ꓮ ꓡꓲ ꓥ ꓠꓴ ꓟꓬ ꓢꓶꓽ ꓮꓽ ꓘꓶꓸ ꓙꓲ ꓪꓴꓸ ꓡꓰ ꓐꓱ ꓠꓯ ꓪꓴꓸ ꓡꓰ ꓮꓽ ꓶꓻ ꓤ ꓕꓲ ꓫꓵꓽ ꓫꓵꓽ ꓛꓳꓽ ꓔꓯ ꓕꓽ ꓶꓻ ꓕꓲ ꓠꓶꓸ ꓗꓪ ꓚꓳ ꓕꓲ ꓡꓰ ꓬꓲ ꓪꓽ ꓜꓴꓻ ꓟꓽ ꓟꓳꓻ ꓗꓪ ꓥ ꓠꓯ ꓪꓴꓸ ꓡꓰ ꓔꓲ ꓢꓲꓽ ꓢꓽ ꓟꓳꓻ ꓠꓯ ꓪꓴꓸ ꓡꓰ ꓖ ꓟꓶ ꓠꓯ ꓕꓱ ꓗꓹ ꓟꓬꓱ ꓓ ꓕꓳ ꓕꓳ ꓡ ꓣꓳ ꓚꓽ ꓠ ꓠꓹ ꓟ ꓠꓬ ꓢꓶꓽ ꓟ ꓚꓽ ꓠ ꓠꓹ ꓞꓰꓻ ꓬꓰ ꓐ ꓶ ꓪꓴꓸ ꓡꓰ ꓗ ꓡ ꓐ ꓪ ꓕꓽ ꓪ ꓟ ꓗꓪ ꓚꓽ ꓢꓲ ꓥꓳ ꓡꓰ ꓕꓲ ꓗꓪ ꓐꓯ ꓔꓬ ꓟ ꓠꓬ ꓦ ꓕꓲ ꓒꓳꓹ ꓗꓪ ꓟꓬ ꓔꓶ ꓗ ꓔꓬ ꓟ ꓔꓯ ꓟꓲ ꓣꓳ ꓟꓽ ꓢꓷꓸ ꓣꓳ ꓫꓵꓽ ꓗ ꓬꓰ ꓥ ꓥꓳ ꓡꓰ꓿ ꓣꓳ ꓠꓬ ꓦ ꓕꓲ ꓒꓳꓹ ꓗꓪ ꓠꓲꓹ ꓡꓱ ꓔꓬ ꓐꓯ ꓖꓶ ꓢꓴ ꓝꓮꓲ ꓐꓯ ꓟ ꓐꓰ ꓕꓲ ꓡꓬ ꓪꓴ-ꓢ ꓠꓲꓹ ꓡꓶꓽ ꓐꓰ ꓮ ꓕꓲ ꓟ ꓪꓴ-ꓢ ꓠꓲꓹ ꓡꓶꓽ ꓖꓶ ꓙꓳ ꓐ ꓐꓰ ꓢꓲ ꓣꓳ ꓠꓬ ꓖꓳ ꓡꓱ ꓬꓲ ꓔꓬ ꓟꓲ ꓮ ꓡꓲ ꓥ ꓟꓽ ꓜꓯꓼ ꓣꓳ ꓫꓵꓽ ꓥꓳ ꓡꓰ꓿ ꓟꓬ ꓔꓶ ꓡꓰ ꓐꓰ ꓗꓷ ꓡꓰ ꓣꓳ ꓫꓵꓽ ꓖꓶ ꓖꓳ ꓡꓱ ꓙꓳ ꓗꓴ ꓔ ꓐꓷ ꓐꓯ ꓠꓴ ꓕꓲ ꓗꓪ ꓐꓰ ꓡꓳꓸ ꓢꓷ ꓪ ꓓꓽ ꓥ꓿ ꓮ ꓡ ꓝꓮꓲ ꓟꓶ ꓥꓪ ꓟ ꓕꓲ ꓟ ꓟ ꓠꓬ ꓫꓵꓽ ꓐꓯ ꓔ ꓐꓷ ꓐꓯ ꓠꓬ ꓣꓳ ꓟꓽ ꓢꓷꓸ ꓟ ꓥꓪ ꓟ ꓬꓲ ꓟꓶ ꓕꓲ ꓟ ꓟ ꓠꓬ ꓙꓰ ꓡꓯꓽ ꓟꓴ ꓗꓹ ꓟ ꓠꓴ ꓟꓽ ꓢꓷꓸ ꓖꓳ ꓡꓱ ꓐꓯ ꓔ ꓥꓳ ꓡꓰ꓿ ꓦ ꓕꓲ ꓒꓳꓹ ꓗꓪ ꓙꓰ ꓡꓯꓽ ꓟꓴ ꓗꓹ ꓟ ꓣꓳ ꓟꓽ ꓢꓷꓸ ꓔꓳ ꓫꓵꓽ ꓖꓶ ꓮꓽ ꓟꓬꓹ ꓧꓪ ꓗꓷ ꓬꓰ ꓥ ꓥꓳ ꓡꓰ꓿ ꓖꓳ ꓡꓱ ꓥ ꓟꓲ ꓕꓱ ꓟꓬ ꓫꓵꓽ ꓗꓷ ꓔꓬ ꓡ ꓐꓯˍ ꓟꓲ ꓚꓳ ꓑꓳꓸ ꓕꓲ ꓖ ꓘꓶꓽ ꓐꓯ ꓙꓰˍ ꓠꓲ ꓬꓲ ꓓꓽ ꓟ ꓠꓽ ꓓꓴꓽ ꓙ ꓒꓳꓹ ꓬꓲꓼ ꓡ ꓠꓹ ꓟ ꓠꓽ ꓮꓽ ꓘꓶꓸ ꓬꓰ ꓚꓬꓴ ꓫꓵꓽ ꓥ ꓐꓷ ꓐꓯ ꓠꓴ ꓔꓯ ꓡꓳꓸ ꓢꓷ ꓪ ꓓꓽ ꓥ꓿ ꓔꓯ ꓪ ꓝꓲ ꓗꓴ ꓝꓲ ꓗꓪ ꓥꓪ ꓠꓲꓹ ꓠꓴˍ ꓟ ꓥ ꓕ ꓑꓳꓸ ꓔꓯ ꓠꓬ ꓥꓪ ꓕꓼ ꓢꓲ ꓟꓸ ꓙꓽ ꓥꓳ ꓖꓳ ꓡꓱ ꓐꓯ ꓔ꓿ ꓪ ꓕꓽ ꓗꓪ ꓕꓲ ꓘꓶꓽ ꓤ ꓔꓲ ꓓꓴꓽ ꓙ ꓓꓴ ꓣꓳ ꓓꓴꓽ ꓙ ꓛꓲ ꓡ ꓥꓳ ꓡꓰ꓿ ꓪꓴ-ꓢ ꓠꓲꓹ ꓠꓴˍ ꓢꓴ ꓔꓯ ꓠꓬ ꓮ ꓡꓲ ꓥ ꓟꓸ ꓙꓽ ꓥꓳ꓾ ꓕꓼ ꓢꓲ ꓟꓸ ꓙꓽ ꓥꓳ ꓖꓳ ꓡꓱ ꓐꓯ ꓔ ꓥꓳ ꓡꓰ꓿ ꓪꓴꓸ ꓕꓽ ꓕꓲ ꓖꓶ ꓧꓪ ꓕꓱ ꓡꓱ ꓓꓴꓽ ꓙꓽ ꓓꓴ ꓙꓳ ꓠꓴ ꓪꓽ ꓖꓶ ꓓꓴꓽ ꓙꓽ ꓛꓲ ꓐꓷˍ ꓥꓳ꓿ ꓘꓴ ꓞꓳ ꓗꓪ ꓪꓴꓸ ꓡꓰ ꓣꓳ ꓛꓳꓽ ꓒꓯꓹ ꓮ ꓡꓲ ꓟ ꓐꓯ ꓟꓬ ꓠꓯꓸ ꓥꓳ ꓡꓰ ꓦ ꓡꓱ ꓢꓴ ꓛꓳꓽ ꓒꓯꓹ ꓐꓯ ꓦꓯꓸ ꓖꓶ ꓥꓳ꓿ ꓣꓳ ꓕꓲ ꓦꓲ ꓢꓴ ꓥ ꓐꓯ ꓡꓰ ꓥ ꓟꓽ ꓙꓲˍ ꓟ ꓬꓲ ꓔꓬ ꓣꓳ ꓮꓽ ꓙꓵ ꓢꓴ ꓖꓶ ꓟꓳꓻ ꓔꓬ ꓖꓳ ꓡꓱ ꓖꓶ ꓪꓴ-ꓢ ꓡꓰ ꓟꓽ ꓟꓸ ꓙꓽˍ ꓥꓳ ꓡꓰ ꓟꓽ ꓟꓸ ꓙꓽ ꓮꓸ ꓫꓵ ꓧꓪꓸ ꓛꓲ ꓓꓴ ꓖꓶ ꓬꓲ ꓔꓯ ꓖꓶ ꓟꓽ ꓖꓶ ꓮꓸ ꓫꓵ ꓖꓶ ꓟꓽ ꓬꓰˍ ꓥꓳ ꓡꓰ ꓟꓽ ꓗꓷ ꓢꓲ ꓪꓴꓸ ꓟ ꓔꓯ ꓖꓶ ꓠꓴ ꓪꓽ ꓖꓶ ꓮ ꓡꓲ ꓓꓴꓽ ꓙꓽ ꓢꓴ ꓥꓪ ꓖꓶ ꓕꓲ ꓧꓪꓸ ꓧꓪ ꓡꓰ ꓓꓴꓽ ꓙꓽ ꓮ ꓐꓳ ꓡꓰ ꓟꓽ ꓟꓸ ꓙꓽ ꓠꓴ ꓠꓽ ꓪꓴ-ꓢ ꓬꓲ ꓔꓯ ꓟꓽ ꓠꓲꓹ ꓠꓴ ꓞꓲ ꓧꓪꓸ ꓛꓲ ꓡ ꓠꓹ ꓟ ꓐꓱ ꓶ ꓬꓲ ꓔꓯ ꓕꓲ ꓫꓵꓽ ꓫꓵꓽ ꓗꓪ ꓚꓳꓸ ꓮ ꓡꓲ ꓥ ꓬꓲ ꓠꓬꓲꓸ ꓖꓶ ꓫꓵꓽ ꓟꓽ ꓬꓲ ꓫꓵꓽ ꓥ ꓢꓶ ꓕꓲ ꓟ ꓔꓯ ꓵ ꓟꓶ ꓕꓽ ꓥꓪ ꓠꓬꓲ ꓪꓴꓸ ꓡꓰ ꓓꓴꓽ ꓙꓽ ꓛꓲ ꓡ ꓠꓴ ꓪꓽ ꓠꓬ ꓡꓰ ꓓꓴꓽ ꓙꓽ ꓟꓽ ꓢꓷ ꓥꓳ ꓡꓰ ꓕꓲ ꓗꓪ ꓐꓱ ꓓꓽ ꓥꓳ ꓡꓰ ꓬꓲ ꓠꓲꓹ ꓠꓴ ꓢꓴ ꓟ ꓔꓯ ꓠꓬ ꓕꓼ ꓢꓲ ꓠꓬꓲ ꓐꓯˍ ꓥꓳ ꓡꓰ ꓟꓸ ꓙꓽ ꓐꓯˍ ꓥꓳ ꓢꓯꓸ ꓥꓳ ꓡꓰ ꓕꓲ ꓫꓵꓽ ꓫꓵꓽ ꓔꓳꓹ ꓜꓳꓽ ꓝꓲ ꓮ ꓡꓲ ꓥ ꓖꓶ ꓫꓵꓽ ꓣꓳ ꓐꓲꓽ ꓐꓴ ꓔꓯ ꓡꓰ ꓐꓰ ꓥꓳ ꓡꓰ ꓤꓹ ꓠꓬꓲ ꓫꓵꓽ ꓠꓬꓲ ꓓꓴ ꓬꓲ ꓫꓵꓽ ꓙꓰ ꓬꓲ ꓐꓳ ꓶ ꓙꓲ ꓟꓶ ꓡꓰ ꓟꓲ ꓖꓳ ꓡꓱ ꓕꓲ ꓫꓵꓽ ꓫꓵꓽ ꓠꓯ ꓥꓳ ꓡꓰ ꓖꓳ ꓡꓱ ꓤꓹ ꓓꓰꓼ ꓡꓲ ꓝꓲ ꓫꓵꓽ ꓖꓳ ꓡꓱ ꓙꓳˍ ꓥꓳ ꓡꓰ ꓪꓴꓸ ꓓꓽ ꓖꓳ ꓟ ꓔꓯ ꓕꓲ ꓖ ꓧꓪ ꓢꓴ ꓢꓯꓸ ꓐꓯ ꓪꓽ ꓡꓰ ꓖꓳ ꓡꓱ ꓮ ꓡꓲ ꓮ ꓡꓲ ꓓꓴꓽ ꓙꓽ ꓓꓴ ꓙꓳˍ ꓖꓳ ꓕꓲ ꓘꓶꓽ ꓟ ꓔꓯ ꓐꓯ ꓓꓽ ꓖꓳ ꓡꓱ ꓟꓲ ꓖꓳ ꓟ ꓔꓯ ꓣꓳ ꓔꓶ ꓐꓯ ꓟꓽ ꓐ ꓡ ꓥꓳ ꓡꓰ ꓥ ꓠꓬꓲ ꓝꓲꓸ ꓟꓽ ꓛꓵꓽ ꓢꓶꓽ ꓟ ꓑꓶꓸ ꓓꓴ ꓥ ꓥ ꓠꓬ ꓮ ꓡꓲ ꓥ ꓪꓴ-ꓢ ꓐꓯ ꓪ ꓡꓰ ꓬꓲ ꓔꓯ ꓕꓲ ꓙꓳꓼ ꓔꓲ ꓢ-ꓓꓯ ꓡꓯꓼ ꓒꓯꓹ ꓗꓪ ꓡꓯꓼ ꓙꓱ ꓔ ꓪ ꓫꓵꓽ ꓥ ꓖꓳ ꓡꓱ ꓓꓴꓽ ꓙꓽ ꓖꓶ ꓙꓳ ꓓꓴ ꓖꓶ ꓙꓳˍ ꓥꓳ ꓡꓰ꓿ ꓟꓸ ꓟꓲ ꓕꓲ ꓞꓲꓸ ꓗꓪ ꓠꓬ ꓖꓳ ꓡꓱ ꓐꓯ ꓔ ꓖꓳ ꓟ ꓔꓯ ꓮ ꓔꓯ ꓐꓯ ꓠꓲꓹ ꓫꓵˍ ꓟ ꓠꓬ ꓮ ꓡꓲ ꓥ ꓟꓲ ꓙꓻ ꓡꓲꓼ ꓡ ꓟ ꓟꓽ ꓙꓳ ꓕꓽ ꓠꓽ ꓢ-ꓓꓯ ꓡꓯꓼ ꓒꓯꓹ ꓗꓪ ꓕꓲ ꓙꓳˍ ꓬꓲ ꓠꓲꓹ ꓫꓵˍ ꓪ ꓡꓰ ꓬꓰ ꓠꓽ ꓟ ꓡꓯꓼ ꓙꓱ ꓡꓯꓼ ꓙꓱ ꓩ ꓖꓳ ꓡꓱ ꓐꓱ ꓫꓵꓽ ꓟꓸ ꓟꓲ ꓝꓲꓸ ꓖꓶ ꓙꓳˍ ꓥꓳ ꓡꓰ꓿ ꓖꓳ ꓡꓱ ꓥ ꓟ ꓑꓶꓸ ꓓꓴ ꓟꓽ ꓟꓸ ꓙꓽ ꓡ ꓬꓲ ꓧꓪꓸ ꓛꓲꓽ ꓡ ꓠꓹ ꓟ ꓬꓰˍ ꓟ ꓠꓬ ꓖꓳ ꓡꓱ ꓫꓵꓽ ꓖꓶ ꓥ ꓢꓶ ꓐꓯ ꓠꓴ ꓟ ꓖꓳ ꓡꓱ ꓓꓴꓽ ꓙꓽ ꓓꓴ ꓖꓶ ꓙꓳˍ ꓥ ꓐꓯ ꓠꓴ ꓟ ꓠꓯꓸ ꓥꓳ ꓡꓰ꓿ ꓖꓳ ꓡꓱ ꓥ ꓟꓲ ꓣꓳ ꓔꓯ ꓕꓲ ꓫꓵꓽ ꓮ ꓡꓲ ꓡꓰ ꓟꓽ ꓔꓳꓹ ꓜꓳꓽˍ ꓐꓯ ꓢꓲ ꓣꓳ ꓠꓬ ꓦ ꓦ ꓟꓳꓽ ꓟꓳꓽ ꓬꓰ ꓓꓴ ꓟꓽ ꓥ ꓐꓯ ꓠꓴ ꓟ ꓠꓬ ꓕꓱ ꓡꓱ ꓕꓲ ꓗꓪ ꓐꓰ ꓣꓳ ꓢꓷꓸ ꓪ ꓓꓽ ꓥ꓿ ꓡ ꓞꓳ ꓕꓲ ꓣꓳ ꓐꓯ ꓠꓬ ꓕꓲ ꓫꓵꓽ ꓗꓪ ꓜꓳꓽˍ ꓡꓰ ꓕꓲ ꓫꓵꓽ ꓗꓪ ꓟꓽ ꓜꓳꓽ꓾ ꓕꓲ ꓫꓵꓽ ꓗꓪ ꓜꓳꓽˍ ꓡꓰ ꓕꓲ ꓫꓵꓽ ꓗꓪ ꓟꓽ ꓜꓳꓽ꓿ ꓕꓲ ꓟ ꓳ ꓘꓰꓽ ꓔ ꓡꓰ ꓖꓳ ꓟ ꓔꓯ ꓕꓲ ꓟꓽ ꓜꓳꓽˍ ꓪ꓾ ꓖꓳ ꓟ ꓟ ꓳ ꓘꓰꓽ ꓔ ꓡꓰ ꓖꓳ ꓟ ꓟ ꓔꓯ ꓕꓲ ꓟꓽ ꓜꓳꓽˍ ꓪ꓿ ꓡꓯꓼ ꓗꓸ ꓟꓬꓹ ꓙꓳˍ ꓥꓳ ꓡꓰ ꓕꓲ ꓡꓯꓼ ꓗꓸ ꓟ ꓔꓯ ꓳ ꓘꓰꓽ ꓔ ꓐꓯ ꓡꓰ ꓕꓲ ꓡꓯꓼ ꓗꓸ ꓟ ꓪꓴꓸ ꓡꓰ ꓕꓲ ꓮ ꓡꓲ ꓥ ꓢꓯꓼ ꓐꓽ ꓓꓴ ꓖꓳ ꓡꓱ ꓙꓳˍ ꓪ꓿ ꓖꓳ ꓡꓱ ꓔꓳꓸ ꓫꓵꓽ ꓣꓳ ꓠꓬ ꓞꓳ ꓤ ꓥ ꓟ ꓑꓶꓸ ꓓꓴ ꓣꓳ ꓓꓴꓽ ꓙꓽ ꓛꓲ ꓕꓯ ꓡꓯꓼ ꓪ ꓐꓯ ꓔ ꓥꓳ ꓡꓰ ꓠꓲꓹ ꓡꓱ ꓢꓲ ꓠꓬꓲ ꓓꓴꓽ ꓙꓽ ꓒꓳꓹ ꓬꓲꓼ ꓡꓯ ꓖꓳ ꓡꓱ ꓐꓯ ꓔ ꓥꓳ ꓡꓰ ꓣꓳ ꓥꓳ ꓟ ꓔꓯ ꓣꓳ ꓢꓷꓸ ꓡꓰ ꓕꓯ ꓠꓬ ꓧꓪꓸ ꓛꓲꓽ ꓢꓲ ꓠꓬꓲ ꓓꓴꓽ ꓙꓽ ꓒꓳꓹ ꓬꓲꓼ ꓠꓹ ꓟ ꓠꓬ ꓮꓽ ꓘꓶꓸ ꓬꓰ ꓠꓬꓲ ꓐꓷ ꓐꓯ ꓠꓴ ꓔꓯ ꓖꓳ ꓡꓱ ꓕꓲ ꓗꓪ ꓐꓰ ꓣꓳ ꓢꓷꓸ ꓪ ꓓꓽ ꓥ꓿ ꓮ ꓕꓽ ꓗꓪ ꓠꓬ ꓢꓲ ꓒꓽ ꓪꓴ-ꓢ ꓠꓬ ꓥꓳ ꓐꓯ ꓔ ꓥꓳ ꓡꓰ ꓗꓸ ꓘꓶꓽ ꓗꓪ ꓦꓰꓼ ꓞꓹ ꓢꓲ ꓠꓲ ꓮ ꓕꓯꓽ ꓟꓲ ꓮ ꓡꓲ ꓟ ꓔꓯ ꓟꓲ ꓐꓯ ꓠꓲꓹ ꓫꓵˍ ꓟ ꓗꓸ ꓘꓶꓽ ꓐꓯ ꓣꓳ ꓔꓯ ꓠꓲꓹ ꓟ ꓔꓯ ꓥꓳ ꓡꓰ ꓓꓴꓽ ꓙꓽ ꓒꓳꓹ ꓬꓲꓼ ꓡ ꓟ ꓦ ꓕꓲ ꓒꓳꓹ ꓗꓪ ꓗꓸ ꓘꓶꓽ ꓬꓲꓼ ꓟ ꓐꓰ ꓕꓲ ꓡꓰ ꓣꓳ ꓔꓯ ꓪꓴ-ꓢ ꓠꓬ ꓣꓳ ꓔꓯ ꓦꓴ ꓠꓬꓹ ꓔꓬ ꓥ꓿ ꓪꓴꓸ ꓙꓲ ꓔꓬ ꓢꓴ ꓔꓯ ꓥ ꓟꓲ ꓓꓴꓽ ꓙꓽ ꓒꓳꓹ ꓬꓲꓼ ꓡ ꓠꓹ ꓟ ꓐꓱ ꓪꓴ-ꓢ ꓠꓬ ꓦꓵ ꓠꓬꓲ ꓔꓬ ꓢꓲ ꓗꓹ ꓘꓶꓽ ꓗꓪ ꓦꓰꓼ ꓔꓬ ꓟ ꓐꓰ ꓕꓲ ꓡꓰ ꓖꓳ ꓡꓱ ꓢꓲ ꓬꓲꓼ ꓔꓬ ꓥ ꓖꓳ ꓡꓱ ꓐꓱ ꓫꓵꓽ ꓥ ꓐꓷ ꓥꓳ ꓡꓰ꓿ ꓮꓽ ꓟ ꓥ ꓟꓲ ꓥꓪ ꓢꓯꓼ ꓑ ꓙꓽ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲ ꓐꓰ ꓕꓲ ꓪꓽ ꓤ ꓠꓬꓲ ꓐꓰ ꓙꓻ ꓡꓯꓽ ꓘꓳˍ ꓥꓳ ꓖꓳ ꓡꓱ ꓐꓯˍ ꓥꓳ ꓡꓰ꓿ ꓕꓱ ꓗꓪ ꓣꓳ ꓕꓲ ꓫꓵꓽ ꓓꓴꓽ ꓙꓽ ꓓꓴ ꓙꓳˍ ꓟ ꓠꓬꓲ ꓣꓳ ꓢꓲ ꓠꓬꓲ ꓪꓴ-ꓢ ꓔꓯ ꓟꓽ ꓧꓳꓹ ꓫꓵꓽ ꓥ ꓟ ꓔꓯ ꓗꓪ ꓕꓲ ꓢꓲꓽ ꓢꓲꓽ ꓢꓷ ꓪ ꓓꓻˍ ꓥꓳ ꓡꓰ꓿ ꓖꓳ ꓡꓱ ꓪꓴ-ꓢ ꓠꓬ ꓗꓹ ꓘꓶꓽ ꓗꓪ ꓦꓰꓼ ꓮ ꓡꓲ ꓗꓪ ꓥꓳ ꓡꓰ ꓦꓰꓼ ꓔꓬ ꓢꓲ ꓒꓴ ꓖꓶ ꓡ ꓢꓴ ꓠꓬ ꓬꓲ ꓐꓰ ꓕꓲ ꓪꓺꓼ ꓙꓻ ꓡꓯꓽ ꓘꓳ ꓓꓴ ꓥꓳ ꓮ ꓡꓲ ꓥ ꓖꓳ ꓡꓱ ꓐꓱ ꓓꓯ ꓥꓳ ꓡꓰ ꓤ ꓤ ꓕꓲ ꓪꓺꓼ ꓤ ꓤ ꓐꓰ ꓖꓳ ꓡꓱ ꓙꓻ ꓡꓯꓽ ꓘꓳ ꓓꓴ ꓥꓳ ꓖꓳ ꓡꓱ ꓬꓲ ꓙ ꓟꓳ ꓘꓶꓽ ꓖꓳ ꓡꓱ ꓙꓳ ꓫꓵꓽ ꓥ ꓐꓷ꓿ ꓖꓳ ꓡꓱ ꓥ ꓟ ꓑꓶꓸ ꓓꓴ ꓣꓳ ꓞꓳ ꓣꓳ ꓟꓲ ꓠꓯ ꓞꓳ ꓤ ꓪꓴ ꓓꓴ ꓢꓲ ꓠꓬꓲ ꓮꓸ ꓟꓲꓸ ꓙꓻ ꓡꓰ ꓡ ꓢꓲ ꓪꓴ-ꓢ ꓔꓯ ꓘꓳ ꓣꓴ ꓠꓹ ꓟ ꓬꓰ ꓐꓽ ꓠꓬꓲ ꓪꓴ-ꓢ ꓠꓽ ꓮ ꓕꓯ ꓡꓰ ꓣꓳ ꓢꓲ ꓒꓽ ꓬꓰ-ꓢꓴ ꓢꓲ ꓫꓬ ꓟ ꓦ ꓠꓬ ꓣꓳ ꓠꓯꓸ ꓘꓴ ꓗꓪ ꓔꓬ ꓠꓹ ꓟ ꓣꓱꓽ ꓓꓰ ꓙꓽ ꓖꓶ ꓔ ꓫꓵꓽ ꓥ ꓐꓷ ꓐꓯ ꓠꓴ ꓗꓪ ꓚꓳ ꓥ ꓟꓲ ꓢꓷ ꓪ ꓓꓽ ꓥ꓿ ꓮ ꓓꓽ 21 ꓝꓲꓸ ꓟꓶ ꓮ ꓓꓽ ꓗꓪ ꓬꓲ ꓟꓶ ꓛꓲ ꓡ ꓥꓳ ꓡꓰ ꓥꓪ ꓠꓬ ꓘꓪ ꓡꓰ ꓢꓲ ꓥꓪ ꓐꓹ ꓐ ꓬꓲ ꓙꓵꓽ ꓠꓬꓲꓸ ꓕꓲ ꓗꓪ ꓬꓲ ꓐꓰ ꓕꓲ ꓪꓺꓼ ꓠꓬꓲꓸ ꓠꓹ ꓟ ꓡꓰ ꓐꓰ ꓘꓪ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓹ ꓠꓹ ꓟ ꓙꓵꓽ ꓪ ꓖꓶˍ ꓥꓳ꓿ ꓕꓱ ꓟ ꓖꓶ ꓮ ꓔꓯꓳ ꓫꓵꓽ ꓠꓽ ꓟꓽ ꓥ ꓥꓳ ꓡꓰ ꓙꓵꓽ ꓪ ꓐꓯ ꓕꓽ ꓠꓽ ꓟꓲ ꓠꓯ ꓗꓪ ꓢꓲ ꓒꓽ ꓢꓲ ꓟ ꓐꓴ ꓙꓵꓽ ꓪ ꓡꓰ ꓠꓲ ꓣꓳ ꓠꓽ ꓟꓶ ꓪ ꓟꓽ ꓓ ꓔꓱꓹ ꓔꓱꓹꓼ ꓐꓯ ꓕꓽ ꓥꓳ ꓡꓰ ꓟꓶ ꓪ ꓟꓽ ꓓ ꓫꓵꓽ ꓥꓳ꓿ ꓕꓱ ꓗꓪ ꓮꓸ ꓫꓵ ꓡꓲ ꓚꓰꓼ ꓔ ꓢꓴ ꓪꓴ-ꓢ ꓡꓰ ꓬꓲ ꓙꓵꓽ ꓪ ꓕꓲ ꓠꓬꓲ ꓛꓲ ꓪꓽ ꓠꓬꓲˍ ꓟ ꓥꓳ ꓡꓰ ꓬꓲ ꓠꓬ ꓢꓲ ꓒꓽ ꓬꓰ-ꓢꓴ ꓠꓬ ꓟꓶ ꓠꓬ ꓬꓲ ꓠꓬ ꓐꓹ ꓐ ꓬꓲ ꓙꓵꓽ ꓠꓬꓲꓸ ꓕꓲ ꓗꓪ ꓕꓲ ꓔꓬ ꓟ ꓥꓳ꓿ ꓖꓳ ꓡꓱˍ ꓟꓲ ꓕꓱ ꓗꓪ ꓕꓲ ꓘꓶꓽ ꓐꓯˍ ꓟ ꓠꓬ ꓦ ꓡꓱ ꓢꓴ ꓥꓳ ꓡꓰ ꓬꓲ ꓔꓯ ꓙꓵꓻ ꓢꓴ ꓢꓲ ꓒꓽ ꓬꓰ-ꓢꓴ ꓔꓯ ꓙꓵꓻ ꓘꓳ ꓣꓴ ꓢꓴ ꓮꓽ ꓟ ꓥ ꓟꓲ ꓧꓪꓸ ꓡꓰ ꓢꓴ ꓔꓯ ꓠꓽ ꓖꓳ ꓡꓱ ꓐꓯ ꓔ ꓥꓳ ꓡꓰ꓿ ꓧꓪꓸ ꓡꓰ ꓢꓴ ꓔꓯ ꓠꓽ ꓙꓵꓽ ꓠꓬꓲꓸ ꓕꓲ ꓗꓪ ꓕꓲ ꓪꓺꓼ ꓠꓬꓲꓸ ꓠꓹ ꓠꓹ ꓟ ꓙꓵꓽ ꓪ ꓖꓶˍ ꓐꓯ ꓕꓽ ꓕꓱ ꓟ ꓓꓵꓽ ꓢ ꓐꓯ ꓡꓰ ꓐꓯ ꓟꓽ ꓠꓽ ꓫꓵꓽ ꓥꓳ꓿ ꓪꓴ-ꓢ ꓐꓰ ꓕꓲ ꓡꓬ ꓗꓪ ꓪꓴ-ꓢ ꓔꓬ ꓟ ꓙꓵꓽ ꓠꓬꓲꓸ ꓕꓲ ꓗꓪ ꓠꓬꓲꓸ ꓠꓹ ꓝꓲ ꓐꓯ ꓕꓽ ꓖꓳ ꓟ ꓓꓵꓽ ꓢ ꓟꓽ ꓠꓷꓹ ꓗꓪ ꓚꓳꓸ ꓠꓬꓲ ꓐꓯ ꓓꓳ ꓟꓽ ꓓ ꓡꓳ ꓫꓵꓽ꓿ ꓖꓳ ꓘꓶꓻ ꓛꓲ ꓒꓴ ꓫꓵꓽ ꓗꓪ ꓣꓳ ꓔꓯ ꓠꓬ ꓬꓲ ꓤ ꓠꓱ ꓐꓴ ꓔꓯ ꓠꓬ ꓖꓳ ꓡꓱ ꓔꓬ ꓝꓲ ꓠꓹ ꓟ ꓙꓽ ꓖꓶ ꓔ ꓟ ꓔꓯ ꓕꓱ ꓗꓪ ꓐꓰ ꓡꓳꓸ ꓢꓷ ꓪ ꓓꓽ ꓥ꓿ ꓖꓳ ꓡꓱ ꓥ ꓟ ꓪꓴꓸ ꓠꓬꓲ ꓣꓳ ꓠꓬꓲ ꓠꓬꓲ ꓔꓯ ꓪ ꓟꓴ ꓖꓶ ꓓꓴ ꓕꓳ ꓶ 3 ꓕꓱ 14 ꓝꓲꓸ ꓗꓪ ꓐꓰ 22 ꓝꓲꓸ ꓗꓪ ꓛꓲ ꓟ ꓡ-ꓪꓴ-ꓓꓲ-ꓫꓲ-ꓬ ꓘꓴ ꓞꓳ ꓔꓯ ꓐꓯ ꓔ ꓟ ꓠꓬ ꓣꓳ ꓔꓯ ꓐꓯ ꓔ ꓥ ꓐꓯ ꓟ ꓓꓳ ꓡꓱ ꓕꓲ ꓖ ꓕꓲ ꓘꓶꓽ ꓤ ꓣꓳ ꓓꓴꓽ ꓙꓽ ꓖꓪꓽ ꓠꓬꓲˍ ꓟ ꓣꓳ ꓮ ꓕꓲ ꓘꓴꓸ ꓟ ꓗꓪ ꓮꓸ ꓫꓵ ꓟ ꓗꓪ ꓛꓸ ꓐꓷˍ ꓮ ꓕꓲ ꓘꓴꓸ ꓟ ꓗꓪ ꓣꓳ ꓮ ꓡꓲ ꓗꓷ ꓔꓬ ꓐꓷˍ ꓐꓯˍ ꓟ ꓔꓯ ꓓꓴꓽ ꓙꓽ ꓛꓲ ꓡ ꓕꓽ ꓠꓬ ꓓꓴꓽ ꓙꓽ ꓒꓳꓹ ꓬꓲꓼ ꓡ ꓠꓹ ꓟ ꓐꓱ ꓶ ꓠꓬ ꓣꓳ ꓮꓽ ꓘꓶꓸ ꓬꓰ ꓠꓬꓲ ꓚꓬꓹ ꓐꓷ ꓐꓯˍ ꓟ ꓟꓲ ꓟꓲ ꓣꓳ ꓔꓯ ꓗꓪ ꓐꓰ ꓢꓳ ꓟꓶ ꓪ ꓓꓽ ꓟ ꓠꓬ ꓕꓱ ꓡꓱ ꓓꓴꓽ ꓙ ꓒꓳꓹ ꓬꓲꓼ ꓡ ꓠꓹ ꓟ ꓮꓽ ꓘꓶꓸ ꓬꓰ ꓚꓬꓸ ꓐꓷ ꓐꓯ ꓟ ꓔꓯ ꓗꓪ ꓐꓰ ꓣꓳ ꓢꓲ ꓪꓽ ꓓꓽ ꓟ ꓥꓳ꓿ ꓖꓳ ꓡꓱ ꓠꓬꓲ ꓣꓳ ꓑ ꓙꓽ ꓢꓴ ꓮꓽ ꓙꓵ ꓥ ꓟꓲ ꓦ ꓗꓪ ꓮ ꓕꓯ ꓟꓲ ꓡꓱꓸ ꓟꓽ ꓗꓷ ꓡꓰ ꓠꓹ ꓟ ꓮ ꓕꓯ ꓟꓲ ꓮꓽ ꓘꓶꓸ ꓞꓹ ꓟ ꓣꓱ ꓞꓹ ꓡꓰ ꓐꓰ ꓥꓳ ꓡꓰ ꓪꓴ-ꓢ ꓘꓳ ꓣꓴ ꓓꓽ ꓟ ꓬꓲ ꓤ ꓠꓱ ꓒꓬꓱꓼ ꓡ ꓠꓹ ꓟ ꓠꓬ ꓮꓽ ꓘꓶꓸ ꓬꓰ ꓚꓬꓸ ꓐꓷ ꓐꓯ ꓟ ꓗꓪ ꓐꓰ ꓣꓳ ꓑ ꓙꓽ ꓗꓷ ꓟ ꓐꓰ ꓕꓲ ꓡꓰ ꓣꓳ ꓧꓪꓸ ꓛꓲ ꓢꓲ ꓠꓬꓲ ꓟꓲ ꓙꓬ ꓢꓲ ꓦꓬꓼ ꓠꓬꓲ ꓗꓪ ꓑꓴ ꓙꓰ ꓢꓴ ꓬꓲ ꓡꓯ ꓐꓰ ꓢꓲ ꓠꓬꓲ ꓟꓸ ꓟꓲ ꓗꓪ ꓐꓰ ꓠꓬꓲ ꓤ ꓕꓲ ꓡꓰ ꓢꓯꓼ ꓖꓶ ꓬꓲ ꓠꓬꓲ ꓖꓶ ꓡꓯꓽ ꓘꓳ ꓠꓲꓹ ꓫꓵ ꓟ ꓠꓬ ꓕꓲ ꓗꓪ ꓛꓲ ꓡꓰ ꓥꓳ ꓪ ꓙꓰ ꓢꓴ ꓔꓯ ꓮꓽ ꓘꓶꓸ ꓫꓸ ꓟꓳ ꓪ꓿ ꓖꓳ ꓐꓯ ꓟꓸ ꓟꓲ ꓐꓱ ꓶ ꓕꓲ ꓪꓽ ꓘꓴ ꓠꓲ ꓟꓳꓻ ꓡꓳꓸ ꓗꓪ ꓔꓬ ꓟ ꓐꓹ ꓐ ꓪꓴ-ꓢ ꓠꓴ ꓔꓯ ꓫꓸ ꓟꓳ ꓠꓬꓲ ꓠꓬꓲ ꓟꓳꓸ ꓖꓶ ꓓꓴ ꓕꓳ ꓶ ꓢ ꓕꓱ ꓟ ꓠꓯꓸ ꓘꓴꓽ ꓗꓪ ꓡ-ꓳ-ꓓꓲ-ꓫꓲ-ꓬ ꓘꓴ ꓢꓴ ꓔꓯ ꓐꓯ ꓔ ꓟ ꓟꓸ ꓟꓲ ꓗꓪ ꓐꓰ ꓕꓲ ꓖ ꓕꓲ ꓘꓶꓽ ꓤ ꓕꓱ ꓡꓱ ꓓꓴꓽ ꓙꓽ ꓖꓪꓽ ꓠꓬꓲˍ ꓟ ꓕꓱ ꓡꓱ ꓬꓲ ꓙꓵꓻ ꓘꓳ ꓣꓴ ꓟꓶˍ ꓠꓬꓲ ꓪꓴ-ꓢ ꓠꓴ ꓔꓯ ꓫꓸ ꓟꓳ ꓑ ꓙꓽ ꓢꓴˍ ꓐꓰ ꓥꓪ ꓚꓲ ꓛꓬ ꓥ ꓟꓲ ꓮꓸ ꓫꓵ ꓟ ꓦ ꓕꓲ ꓒꓳꓹ ꓗꓪ ꓮ ꓡꓲ ꓕꓲ ꓒꓳꓹ ꓟ ꓗꓪ ꓛꓸ ꓐꓷˍ ꓐꓯˍ ꓟ ꓔꓯ ꓮ ꓕꓯꓽ ꓟꓲ ꓓꓴꓽ ꓙꓽ ꓖꓪꓽ ꓠꓬꓲ ꓢꓲ ꓠꓬꓲ ꓟꓽ ꓙꓲˍ ꓟ ꓔꓯ ꓟꓽ ꓜꓳꓽˍ ꓟ ꓔꓯ ꓠꓬ ꓮꓸ ꓟꓲ ꓓꓴꓽ ꓙꓽ ꓒꓳꓹ ꓬꓲꓼ ꓗꓪ ꓟ ꓠꓲꓹ ꓟ ꓙꓳ ꓡ ꓠꓹ ꓟ ꓥꓪ ꓠꓴꓽ ꓕꓲ ꓣꓳ ꓕꓲ ꓣꓳ ꓔꓯ ꓪꓴ-ꓢ ꓠꓴ ꓬꓲꓻ ꓙ ꓡꓯ ꓐꓰ ꓟꓸ ꓟꓲ ꓟꓽ ꓟꓲ ꓡꓲ ꓠꓹ ꓟ ꓐꓱ ꓶ ꓢꓲ ꓒꓽ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿